ꓮꓽ ꓙꓵ ꓢꓴ ꓧꓪ ꓧꓪ ꓠꓬꓲ ꓠꓬꓲ ꓠꓬ ꓢꓗꓳ-ꓔ-ꓡꓯ ꓗꓪ ꓗꓪ ꓟ ꓚꓵ ꓫꓬ ꓢꓴ ꓟ-ꓖ-ꓣꓯ ꓐꓰ ꓚꓵ ꓫꓬ ꓢꓴ ꓗꓯ-ꓓꓴ ꓑꓮꓲ ꓦꓬꓼ ꓠꓬꓲ ꓥ ꓡꓳ꓿ ꓚꓵ ꓫꓬ ꓢꓴ ꓟ-ꓖ-ꓣꓯ ꓙꓴ ꓔꓯ ꓟꓳꓸ ꓠꓽ ꓠꓽ ꓓꓴ ꓬꓰ ꓡꓯ꓿ ꓚꓵ ꓫꓬ ꓢꓴ ꓟ-ꓖ-ꓣꓯ ꓔꓯ ꓠꓽ ꓘꓴ ꓜꓲ ꓞꓳ ꓠꓯꓸ ꓗꓪ ꓢꓲ ꓫꓬ ꓢꓴ ꓐꓯ ꓢꓲ ꓢꓴ ꓙ ꓟꓳ ꓙ ꓔ ꓡꓳ꓿ ꓢꓗꓳ-ꓔ-ꓡꓯ ꓗꓪ ꓔꓯ ꓠꓬꓲ ꓙ ꓡꓳ ꓙ ꓢꓴ ꓚꓵ ꓫꓬ ꓢꓴ ꓟ-ꓖ-ꓣꓯ ꓠꓬ 1046 ꓘꓳꓼ ꓕꓯ ꓦꓲ-ꓖꓷ-ꓣꓲ ꓗꓪ ꓗꓪ ꓦꓵꓻ ꓔ ꓡꓳ꓿ ꓠꓳ-ꓟꓯ ꓟꓯꓼ ꓙꓴ ꓐꓴ ꓬꓲ ꓪꓽ ꓗꓴꓷꓼ ꓔꓯ ꓢꓯꓼ ꓐꓰ ꓡ ꓕꓯ ꓟ-ꓖ-ꓣꓯ ꓠꓬ ꓢꓗꓳ-ꓔ-ꓡꓯ ꓗꓪ ꓗꓪ ꓘꓰꓻ ꓙꓳ꓿ 124 ꓘꓳꓼ ꓛꓲ ꓡ ꓕꓯ ꓢ ꓣꓳ ꓕꓲ ꓣꓳ ꓟ ꓟ-ꓣ-ꓗꓳ ꓢꓲ ꓒꓽ ꓪ ꓔꓲ ꓐꓰ ꓡꓯꓼ ꓒꓯꓹ ꓝꓸ ꓗꓷ ꓢꓲ ꓤ ꓠꓱ ꓦꓰꓼ ꓣꓳ ꓙꓳ ꓗꓷꓳ꓿ ꓬꓲ ꓠꓬ ꓙꓲˍ ꓟ ꓔꓯ ꓢꓳ ꓓꓴ ꓟꓹ ꓟ ꓕꓲ ꓣꓳ ꓥ ꓟ ꓐꓰ ꓐꓲ ꓙꓲˍ ꓟ ꓢꓲ ꓒꓽ ꓪ ꓔꓲ ꓬꓲ ꓦꓲ ꓢꓲ ꓟ ꓕꓲ ꓣꓳ ꓥ ꓟ ꓟꓳꓸ ꓖꓶ ꓐ ꓡ ꓗꓷꓳ꓿ ꓠꓴ ꓠꓲꓹ ꓐꓰ ꓠꓴˍ ꓟ ꓠꓲꓹ ꓟ ꓗꓪ ꓐꓰ ꓟ-ꓖ-ꓣꓯ ꓠꓬ ꓚꓲ ꓛꓬ ꓦꓲ ꓢꓲ ꓒꓽ ꓠꓲꓹ ꓟ ꓦꓶˍ ꓟ ꓔꓯ ꓠꓲꓹ ꓟ ꓦꓶˍ ꓟ ꓔꓯ ꓫꓬꓻ ꓓꓵ ꓐ ꓡ ꓟ ꓡꓰ ꓐꓰ ꓬꓲ ꓔꓯ ꓔꓱꓹ ꓚꓵˍ ꓟ ꓐꓰ ꓠꓴ ꓠꓲꓹ ꓠꓯꓸꓼ ꓗꓪ ꓟꓬꓱꓽ ꓬꓰ ꓠꓹ ꓟ ꓟꓲ ꓡꓱꓹ ꓢꓴ ꓐ ꓡ ꓗꓷꓳ꓿ ꓔꓲ ꓒ ꓐꓴ ꓦ ꓔꓯ ꓟꓳꓸ ꓝꓮꓲ ꓕꓲ ꓧꓪꓹ ꓫꓬꓻ ꓓꓵˍ ꓟ ꓗꓪ ꓣꓱꓽ ꓙˍ ꓟ ꓡꓰ ꓐꓰ ꓢꓲ ꓒꓽ ꓦꓬꓼ ꓠꓬꓲ ꓣꓱꓽ ꓙˍ ꓟ ꓦꓬꓼ ꓠꓬꓲ ꓐꓴ ꓗꓪ ꓪꓽ ꓘꓴˍ ꓟ ꓔꓯ ꓟꓲ ꓟꓽ ꓓ ꓟꓽ ꓛꓬ ꓬꓰ ꓪˍ ꓟ ꓟꓬꓱꓽ ꓕꓲ ꓟ ꓐꓯ ꓢꓲ ꓢꓴ ꓙ ꓟꓳ ꓙ ꓗꓷꓳ꓿ ꓟ-ꓖ-ꓣꓯ ꓠꓬ ꓪꓽ ꓘꓴ ꓦꓲ ꓮꓽ ꓟꓬꓹ ꓔꓯ ꓫꓬꓹ ꓗꓷ ꓢꓲ ꓪꓴ-ꓢ ꓔꓯ ꓦ ꓡꓱ ꓪꓴꓸ ꓓꓵ ꓕꓱˍ ꓟ ꓔꓯ ꓟꓳꓸ ꓣꓱꓽ ꓞꓹ ꓟ ꓔꓯ ꓣꓱꓽ ꓙˍ ꓟ ꓠꓲꓹ ꓟ ꓙꓲˍ ꓟ ꓟꓹ ꓟ ꓜꓴꓽ ꓐꓴ ꓔꓯ ꓟꓲ ꓫꓬꓹ ꓔꓶ ꓗꓷꓳ꓿ ꓫꓸ ꓟ ꓞꓳ ꓤ ꓕꓲ ꓣꓳ ꓠꓬ ꓟ-ꓖ-ꓣꓯ ꓗꓪ ꓐꓰ ꓮꓸ ꓫꓵ ꓟꓽ ꓟꓶ ꓟꓶ ꓬꓲꓻ ꓙꓲ ꓪˍ ꓟ ꓕꓲ ꓧꓪꓹ ꓟꓲ ꓟꓽ ꓙꓳ ꓑꓮꓲ ꓟꓲ ꓟꓽ ꓑ ꓙꓽ ꓠꓬꓲ꓿ ꓟ-ꓖ-ꓣꓯ ꓠꓬ 1093 ꓘꓳꓼ ꓕꓯ ꓫꓵꓻ ꓗꓷ ꓢꓲ ꓬꓲ ꓚꓲ ꓛꓬ ꓫꓬꓹ ꓔ ꓟ ꓓꓽ ꓩ ꓡꓯꓹ ꓪꓽ ꓘꓴ ꓦꓲ ꓗꓪ ꓬꓲ ꓔꓯ ꓔꓵꓹ ꓔ ꓡꓳ꓿ ꓚꓵ ꓫꓬ ꓢꓴ ꓗꓯ-ꓓꓴ꓾ ꓚꓵ ꓫꓬ ꓢꓴ ꓗꓯ-ꓓꓴ ꓔꓯ ꓠꓽ ꓘꓴ ꓜꓲ ꓞꓳ ꓠꓯꓸꓼ ꓗꓪ ꓤ ꓟꓽ ꓡꓯꓸ ꓚꓵ ꓐꓰ ꓢꓲ ꓤ ꓟꓳ ꓙ ꓔ ꓡꓳ꓿ ꓗꓳ ꓪꓴꓸ ꓮ-ꓟꓷ-ꓣꓲ-ꓗ ꓐꓰ ꓗꓳ ꓟꓶ ꓮ-ꓟꓷ-ꓣꓲ-ꓗ ꓗꓪ ꓠꓬꓲ ꓗꓴ ꓚ ꓗꓪ ꓟ ꓐꓶꓻ ꓓꓳ ꓲ-ꓓꓲ-ꓬ ꓔꓯ ꓠꓬꓲ ꓙ ꓡꓳꓸ ꓙ ꓔꓬ ꓟ ꓚꓵ ꓫꓬ ꓢꓴ ꓗꓯ-ꓓꓴ ꓠꓬ 1256 ꓘꓳꓼ ꓕꓯ ꓙꓽ-ꓟꓲ ꓗꓪ ꓮꓯ-ꓢꓲ-ꓡ-ꓐꓲ ꓗꓪ ꓦꓵꓻ ꓔ ꓡꓳ꓿ ꓬꓲ ꓞꓲꓼ ꓣꓳ ꓕꓯ ꓡꓰ ꓢꓲ-ꓢꓲ-ꓔ-ꓫꓬꓴ ꓔꓲ ꓟ ꓙꓳ ꓗꓪ ꓙꓰ ꓢꓲ ꓔꓲ ꓟ ꓙꓳ ꓗꓪ ꓔꓬ ꓢꓲ ꓟꓲ ꓠꓯ ꓔꓯ ꓟꓳꓸ ꓢꓷꓸ ꓠꓲꓹ ꓐꓰ ꓙꓽ ꓜꓲꓼ ꓙꓱ ꓔꓯ ꓟꓳꓸ ꓢꓷꓸ ꓠꓲꓹ ꓐꓴ ꓔꓯ ꓢꓳ ꓣꓴ ꓗꓷꓳ꓿ 126 ꓘꓳꓼ ꓛꓲ ꓡ ꓕꓯ ꓬꓲ ꓔꓯ ꓟꓬꓱ ꓓꓳꓽ ꓪꓴꓽ ꓠꓬꓲ ꓓꓳꓽ ꓙꓳ ꓡ ꓝꓲˍ ꓟ ꓬꓲ ꓪꓴꓸ ꓓꓽ ꓪꓴꓸ ꓟ ꓟꓳꓸ ꓖꓶ ꓓꓴ ꓕꓲ ꓟ ꓔꓯ ꓬꓲ ꓟꓶ ꓗꓷꓳ꓿ ꓬꓲ ꓔ ꓖꓴ ꓗꓪ ꓓꓵꓽ ꓙꓰ ꓢꓲ ꓟꓽ ꓬꓲꓼ ꓟꓶ ꓡꓰ ꓢꓰꓼ ꓕꓯ ꓢꓲ ꓒꓽ ꓬꓰ-ꓢꓴ ꓠꓬ ꓬꓲ ꓔꓯ ꓗꓪ ꓓꓳ ꓡ ꓢꓲ ꓥꓪ ꓔꓯ ꓗꓪ ꓬꓲꓼ ꓡꓯ꓿ ꓥꓪ ꓠꓯꓸꓼ ꓗꓪ ꓟ ꓗꓹ ꓛꓲ ꓠꓲꓹ ꓠꓬ ꓠꓴ ꓐꓱ ꓶ ꓛꓱꓼ ꓡꓱꓼ ꓙꓱˍ ꓡꓰ ꓐꓰ ꓠꓴ ꓔꓯ ꓠꓲꓹ ꓒꓴ ꓡꓰ ꓝꓲˍ ꓥꓳ ꓐꓰ ꓬꓲ ꓔꓯ ꓐꓯ ꓖꓶ ꓗꓷꓳ꓿ ꓖꓳ ꓗꓸ ꓠꓯꓸ ꓚꓵ ꓫꓬ ꓢꓴ ꓗꓯ-ꓓꓴ ꓠꓬ ꓘꓴ ꓜꓲ ꓞꓳ ꓙꓱ ꓔꓯ ꓟꓳꓸ ꓟꓽ ꓥ ꓟ ꓢꓷꓸ ꓠꓲꓹ ꓮꓽ ꓙꓵ ꓔꓯ ꓡꓳ ꓖꓶ ꓢꓲ ꓟꓸ ꓟꓲ ꓢꓴˍ ꓟ ꓐꓰ ꓘꓴ ꓜꓲ ꓞꓳ ꓠꓯꓸꓼ ꓗꓪ ꓙꓱꓽ ꓗ ꓮꓽ ꓙꓵ ꓔꓯ ꓢꓳ ꓠꓹ ꓟ ꓒꓳꓹ ꓬꓲꓼ ꓡ ꓗꓷꓳ꓿ ꓚꓵ ꓫꓬ ꓢꓴ ꓗꓯ-ꓓꓴ ꓠꓬ ꓚꓵ ꓫꓬ ꓢꓴ ꓟꓯ-ꓛ-ꓕꓲ-ꓓꓲ ꓘꓳ ꓣꓯ ꓟ ꓠꓯꓸꓼ ꓗꓪ ꓟ ꓪꓽ ꓘꓴˍ ꓟ ꓐꓰ ꓢꓲ ꓡꓲ ꓐꓰ ꓔꓬ ꓢꓲ ꓟꓸ ꓟꓲ ꓔꓯ ꓟꓳꓸ ꓙꓽ ꓙꓽ ꓟ ꓗꓪ ꓐꓰ ꓚꓵ ꓛꓬ ꓤꓶꓻ ꓔꓯ ꓐꓲ ꓜꓲꓼ ꓡꓰ ꓝꓲꓳ꓿ ꓢꓲ ꓒꓽ ꓬꓰ-ꓢꓴ ꓡꓰ ꓬꓲ ꓔꓯ ꓓꓽ ꓪꓴꓸ ꓟꓳꓸ ꓖꓶ ꓗꓷ ꓗꓸ ꓠꓯꓸ ꓥ ꓟꓲ ꓢꓲ ꓫꓬ ꓑ ꓑ ꓔꓯ ꓘꓳ ꓣꓴ ꓙꓱ ꓕꓯ ꓢꓲ ꓒꓽ ꓬꓰ-ꓢꓴ ꓠꓬ ꓬꓲ ꓔꓯ ꓗꓪ ꓮ ꓕꓯ ꓟꓲ ꓡ ꓡꓳ꓿ ꓢꓲ ꓒꓽ ꓬꓰ-ꓢꓴ ꓐꓯ ꓔ ꓟ ꓮꓽ ꓙꓵ ꓟꓸ ꓖꓶ ꓔ ꓟ ꓮꓽ ꓙꓵ ꓐꓰ ꓓꓵꓽ ꓙꓽ ꓮ ꓡꓲ ꓓꓴ ꓮꓽ ꓙꓵ ꓔꓯ ꓟꓲ ꓗꓯ-ꓓꓴ ꓬꓲ ꓟꓳꓸ ꓖꓶ ꓓꓴ The Revelation of Gertrude ꓐꓰ ꓞꓳ ꓤ ꓮꓽ ꓟꓬꓹ ꓢꓶ ꓔ ꓟ ꓬꓲ ꓕꓳ ꓶ ꓥ ꓟ ꓪꓴ-ꓢ ꓬꓲ ꓠꓱ ꓠꓲꓹ ꓠꓯꓸꓼ ꓗꓪ ꓟ ꓝꓲ ꓓꓴ ꓐꓰ ꓐꓯ ꓔ ꓟ Herald of God's Loving Kindness ꓕꓳ ꓶ ꓑꓶꓸ ꓗꓪ ꓮꓽ ꓙꓵ ꓐꓳ ꓗꓷꓳ꓿ ꓢꓲ ꓒꓽ ꓬꓰ-ꓢꓴ ꓐꓰ ꓦ ꓔꓯ ꓟꓳꓸ ꓡꓯꓼ ꓒꓯꓹ ꓝꓸ ꓟ ꓐꓰ ꓬꓰ-ꓢꓴ ꓫꓱꓽ ꓠꓲꓹ ꓟ ꓔꓯ ꓒꓵꓽ ꓗ ꓬꓲ ꓪꓴꓸ ꓓꓵ ꓕꓱ ꓠꓯꓹ ꓟ ꓟꓲ ꓐꓳ ꓗꓷꓳ꓿ ꓬꓲ ꓠꓬ ꓮꓽ ꓕꓯ ꓟꓲ ꓬꓲ ꓪꓴꓸ ꓓꓵ ꓔꓯ ꓢꓲ ꓒꓽ ꓬꓰ-ꓢꓴ ꓳꓸ ꓟꓶ ꓗꓪ ꓗꓶ ꓔ ꓢꓲ ꓢꓲ ꓒꓽ ꓬꓰ-ꓢꓴ ꓬꓲ ꓠꓲꓹ ꓟ ꓔꓶˍ ꓟ ꓢꓯꓼ ꓔꓬ ꓟꓲ ꓐ ꓙꓽ ꓪ ꓟ ꓔꓯ ꓬꓲ ꓞꓲ ꓛꓬ ꓢꓲ ꓙꓽ ꓟꓳ ꓙꓽ ꓔ ꓡꓳ꓿ ꓚꓵ ꓫꓬ ꓢꓴ ꓗꓯ-ꓓꓴ ꓠꓬ 1301 ꓘꓳꓼ 145 ꓘꓳꓼ ꓕꓯ ꓫꓵꓻ ꓗꓷꓳ꓿